ᖃᐅᔨᓇᐃ. ᐆᒪᑦ, ᐆᒪᑦ, ᑕᒡᒐᓗ ᖃᖓᑕᑦᓯᐊᓂᒃ ᐊᖅᑯᑎᖃᓘᓐᓈᓂᐊᓕᕈᕕᙵᐃ, ᖃᖓᑕᑦᓯᐊᓂᒃ ᐊᖅᑯᑎᑦᑐᖅ. ᓂᐊᓚᖓᕗᖓ. ᐊᓈᓇᑦᓯᐊᖅ, ᐊᓈᓇᑦᓯᐊᖅ, ᐅᕗᖓᓕᕋᕕᑦ. ᑖᕗᖓᖃᓪᓗᓈᑦ ᓄᓇᖓᓄᑦ ᐊᐅᓪᓚᓚᖓᒐᒪ. ᐃᒡᒐᕈᓗᒃᑲᓕᒃᑯᐊ ᐊᐃᓯᓐᓈᕐᓗᒋᑦ ᐊᒻᒪᓗ ᑐᐱᑦᓵᐲᑦ ᐊᒻᒪᓗ ᓱᓇᑐᐃᓐᓇᐃᑦ ᐃᓕᑦᓯᓕᒫᓄᑦ. ᐋᕼᐊᐃᓛ, ᐋᕼᐊᐃᓛ, ᐳᐃᒍᖅᑕᐅᑦᑕᐃᓕᑕᑐᐊᖅ ᐊᓈᓇᑦᓯᐊᖅ, ᐊᒻᒪᑦᑕᐅᖅ ᖃᖓᑕᑦᓯᐊᕕᔾᔪᐊᖁᔭᒋᑦ. ᐄ, ᓇᑯᕐᒦᒃ ᐅᑕᕈᓗᒃ, ᐅᑎᕆᓛᕐᒥᔪᖓ. ᑕᐃᓐᓇ ᑭᒍᑎᙳᐊᖃᖅᑲ, ᐅᐸᓛᖅᑕᐃᑦ ᑭᒍᑎᙳᐊᖅᑖᓛᖅᑯᖓᖓᐃ. ᐄ, ᓇᑦᓴᐃᓛᓕᖅᑯᖓ ᑭᒍᑎᙳᐊᓂᒃ. ᐋᕼᐊᐃᓛ, ᐃᓚᖏᓛᓕᓛ ᑖᒃᓰᓕᕿᐊᖅᑐᑲᓇᓚᐅᕐᓚᖓ. ᑕ, ᐃᑭᒋᐊᖅᑐᓵᓯᒍᒪᓕ. ᕿᒪᑦᑕᐅᓚᐅᙱᓐᓂᕐᓂ. Hello? Hi, ᑯᑯ. ᐄ, ᐊᓱᓪᓗᑭᐊᖅ ᑐᙵᓱᑦᑎᓐᓂᐊᖅᑲᕋ ᖁᕕᐊᓱᑦᑎᓪᓗᒍᓗ ᒫᓂᓐᓂᖓᓂ. ᐄ, ᐸᓚᐅᒑᓕᐅᑲᐃᓐᓇᓪᓚᖓ ᑏᓕᐅᓪᓗᖓᓗ ᑎᑭᑉᐸ ᐸᓚᐅᒑᖅᑐᖃᑎᒋᓂᐊᕋᒃᑯ. Okay. Bye, ᑯᑯ. ᐆ, ᐊᓈᓇᑦᑎᐊᖅ ᖃᐃᒌᖅᑐᖅ. Hi, ᒪᓚᐃᔭ. ᑕ, ᐃᕐᖑᑖᐱᕈᓘᖓᐃ, ᑕᑯᒍᓐᓇᑦᓯᐊᙱᓐᓇᒃᑭᑦ ᑭᓈᐱᐅᒐᕕᒃᑯᑦ, ᐃᓕᓴᕆᒐᓛᙱᓐᓇᒪ, ᐃᒃᑲᑦᓯᒪᙱᓐᓇᒪ. ᔮᓇᙳᔪᖓ ᑯᑯ ᐱᖃᑎᒋᒑᖓ. ᐆ, ᐅᐱᓐᓇᕋᓗᐊᕋᓂ. ᐃᒃᑲᕈᓘᒃᑲᓕᒃᑯᐊ ᐱᑐᖃᕈᓘᓕᕐᖓᑎᓛ ᑕᑯᒍᓐᓇᑦᓯᐊᙱᓐᓇᒪ. ᐋᑐᕚᒧᑦ ᕿᒥᕐᕈᕋᔭᑦᑎᓐᓂᐊᕋᒃᑭᑦ ᐃᓗᐊᓄᑦ ᑏᑐᕆᐊᖅᑐᕈᒪᕕᑦ? ᕼᐊᐃ, ᐊᑕᒃᑯᐊᐱᒋᑦ ᐊᑏ. ᐊᑏ ᑐᙵᓱᒋᑦ. ᖁᕕᐊᓱᑦᑎᐊᖅᑐᖓ ᒫᓃᒍᓐᓇᕋᕕᑦ ᐊᓈᓇᑦᓯᐊᖅ. ᖃᓄᑎᒋ ᒫᓃᓐᓂᐊᕋᕕᑦ? ᐄ, ᑕᒫᓂ ᐃᒃᑮᓐᓇᓚᖓᔪᖓᓕᑭᑦ ᑎᑭᓐᓈᐱᒃ ᒪᕐᕉᓐᓂᖃᐃ ᐅᓪᓗᓂ. ᐃᒃᑲᕈᓘᒃᑲᐃᓕᒃᑯᐊ ᑕᒫᓃᒻᒪᑕ ᓄᑖᑦᓯᐊᕌᐲᑦ. ᑕᐅᑐᑦᓯᐊᕈᓐᓃᖅᑐᖓᒪᓕᓛ. ᐃᓛ ᐊᐅᓪᓚᖅᓯᒪᑎᓪᓗᑕ ᐊᑲᐅᕙᑲᓪᓛᙱᒻᒪᑦ ᑕᐅᑐᑦᓯᐊᙱᓪᓗᓂ. ᐆ, ᐊᓯᐊᓂᒃ ᓂᐅᕕᕆᐊᑲᐃᓐᓇᓚᐅᕐᓗᒃ ᐱᓱᖃᓯᔮᒋᐊᖅᑐᓯᓐᓈᕐᓗᓂ. ᐄ, ᐊᓱᐊᐱᒃ. ᐊᑏ. ᐄ, ᐅᑕᖅᑭᒋᑦ ᑕᐅᑐᑦᓯᐊᙱᑦᑐᕈᓘᒐᒪ. ᐄ. ᑕᐅᑐᑦᓯᐊᖅᑐᒋᐊᓪᓚᐱᐅᓕᖅᑐᖓ ᐃᓛ ᐃᕐᖑᑕ ᔮᓂ. ᐊᐳᖃᑦᑕᔮᕈᓐᓃᕋᕕᑦ. ᕼᐊᐃ. ᑕᑯᐊᐱᒋᓪᓕ ᑲᔾᔮᓇᖅᑐᓪᓚᕆᐊᐱᓪᓕ ᑕᒫᓂ. ᐄ, ᒪᐅᙵᐃᓐᓇᓲᖑᔪᖓ ᐊᖏᕐᕋᖅᓯᓕᕋᐃᒐᒪ ᓄᓇᕗᒻᒧᑦ. ᐅᐱᓐᓇᕋᓂ. ᐊᖏᕐᕋᖅᓯᒪᔪᐊᓘᔮᓕᖅᑐᖓᓕ ᑕᒫᓂ. ᓇᐹᖅᑐᖃᑐᐃᓐᓇᖅᑐᖅ. ᐃᓄᔅᓱᒐᓚᒻᒪᕆᑯᓗᐃᑦ. ᐃᓛᕌᐱᒃ. ᕼᐃᑕ. ᑕᑯᓪᓕᕆᓪᓕ ᐊᕙᓂ, ᓂᕐᓕᐊᐱᒃ. ᖁᕐᓕᐊᑲᓴᓕᑦᑕᒻᒪᕆᑦᑐᖓᓕ ᑕᒫᓂ, ᐊᕿᐊᕈᐊᐱᖏᑦ, ᖁᖓᓯᐊᐱᖏᓪᓗ ᐃᓱᒪᒋᓗᐊᓕᕋᒃᑭᑦ. ᐊᐃᓴᑭᑦᑐᖅ ᑕᒫᓃᙱᒻᒥᒻᒪᑦ. ᐅᑭᐅᓯᔭᕐᓗᓂ. ᐊᖑᔮᕆᑦᑎᒋᐊᖅᑐᙱᒻᒥᒐᓐᓄᒃ ᐅᓐᓄᒃ ᓂᕆᓂᐊᖅᑕᑎᓐᓂᒃ. ᐊᑏ, ᑐᐊᕕ, ᑐᐊᕕ. ᐊᐃ. ᑖᒃᑯᕐᓗᒋᑦ. ᐅᑎᕆᙳᓱᑦᑐᖓ ᐊᐃ. ᐄᕌᐱᒃ. ᐊᔾᔨᒌᙱᑕᕕᙶᓗᐊᖏᓛᒃ ᑕᒫᓂ. ᓇᐹᖅᑐᕋᓵᓗᐃᑦ. ᐅᖅᑯ. ᐊᖅᑯᑎᕋᓵᓗᐃᑦᑕᐅᖏᓛᒃ. ᐊᔭᐃ, ᔭᒐᑉᐸᓪᓚᐃᔪᖓᓕ ᑕᒫᓂ. ᑲᑉᐱ. ᐃᖃᓗᒥᓂᑦᑖᖅᑐᐊᐱᐅᔪᖓ ᐊᓈᓇᑦᓯᐊᖅ. ᐄ, ᐊᓱᐊᐱᒋᑦ, ᐃᖃᓗᒥᓂᖅᑐᕆᐊᖅᑐᓕᕐᓗᓕ. ᐄ, ᐊᑏ. ᓂᕆᔭᖅᑐᖓᓗ. ᖁᕕᐊᓇ. ᐅᓪᓗᒥᓕᓛ ᐱᓕᕆᓐᓇᕋᓐᓄᑕᖅ ᖃᒪᒐᓚᒻᒪᕆᓕᖅᑐᖓᓕ. ᐃᓛᐱᒃᑲᓕ ᐃᒃᑯᐊ ᖃᓄᐃᑦᑐᐊᐱᐅᔪᑦᓴᐅᒻᒪᑕ ᐅᖃᖃᑎᒋᓚᐅᙱᓐᓇᒃᑭᑦ ᓱᓕ. ᖃᕋᓴᐅᔭᕋᓛᕋ ᑕᑯᓐᓇᖃᑦᑕᐅᑎᓗᓂ ᐅᖄᓚᖃᑦᑕᐅᑎᒍᓐᓇᕋ ᐊᑐᓚᐅᕐᓚᕗᑦ. Wow, ᐊᑏ ᐊᓱᐊᐱ. ᐊᑏ ᑕᑯᓚᐅᖅᑕ. ᐊᔭᐃ, ᑕ, ᖃᐅᔨᒋᐅᖅᑐᖓᓕ ᑕᐃᒪᐃᑦᑐᒥᒃ. ᖃᕆᓴᐅᔭᕋᓛᒥᒃ ᑐᑭᓯᒐᓛᖏᓐᓇᒪᓕ. ᐊᑏ ᑲᔪᓚᐅᙵ. ᐄ, ᐃᒫ ᐊᑐᕆᐊᓕ. ᐅᐊ, ᑲᑉᐱ. ᑕᒃᑲ ᐅᖄᓚᓯᕕᑦ? ᐄ. ᐊᔭᐃ. ᕼᐊᐃ ᐳᒃᑭ, ᖃᓄᐃᑉᐱᑦ? ᑕ, ᐳᒃᑭ. ᕼᐊᐃ ᔮᓂ, ᖃᓄᐃᙱᑦᑐᒍᑦ ᑕᒫᓂ. ᐊᑯᓚᐅᙱᖑᑖᐱᒃ. ᑕᑯᒍᓐᓇᒻᒪᕆᑦᑕᕆᓪᓕ ᖃᕆᓴᐅᔭᒃᑯᑦ. ᐊᐃ, ᑕᐸᐃᖅᑐᕕᖓᓘᓕᖅᑐᖓ. ᖃᓄᐃᑦᑐᐊᐱᐅᕕᑦ? ᕼᐊᐃ ᐊᓈᓇᑦᓯᐊᖅ, ᐸᐃᙳᖅᑐᒍᑦ ᐃᓕᓐᓂᒃ, ᖃᓄᐃᙱᑦᑐᒍᑦ ᑕᒫᓂ. ᒫᓐᓇ ᐃᓕᓐᓂᐊᕈᑎᒃᑲ ᐱᓕᕆᑐᐃᓐᓇᑕᒃᑲ. ᑕᒃᑲ ᐊᑖᑕᑦᓯᐊᖅ. ᐃᓚᖓᓚ ᑐᐳᖃᑦᑕᖅᑐᑯᓗᒐᒪ ᓄᔭᒃᑲᖓ, wait. ᑕ ᐅᒻᒪᑦ! ᐅᒻᒪᑦ ᑕᑯᐊᓗᒋᓪᓕ. ᑕᑯᒍᓐᓇᑦᑕᒻᒪᕆᓕᖅᑕᕆᓪᓕ ᖃᕆᓴᐅᔭᒃᑯᑦ. ᐅᒪ, ᐆ, ᐊᑯᓗᒃ, ᐊᑯᓗᒃ ᐅᒪᑦ. ᐊᐃᓛ. ᐅᐊᐃ, ᐃᓛ, ᐅᑉᐱᕆᒍᓐᓃᖅᑕᕋᓕᒍ, ᐃᓛ. ᑕᐸᐃᓗᐊᓕᕋᒪ. ᐊᐃ, ᐃᓛ, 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 ᖃᓄᐊᓗᒃᑭᐊᖅ ᑕᑯᑦᓴᐅᑕᖅᑲ, ᐅᐊᑲᓪᓚᖓᑦ. ᐆ, ᑕᐸᐃᓐᓇ. ᑕᐸᐃᖅᓯᒪᓗ, ᐅᑯᐊᓕ, ᐃᔨᒃᑲᒻᒪᓗᑕᒃ, ᑕ, ᐊᓕ ᐃᔨᒃᑲ, ᐊᒻᒪᓗᑭᑖᕈᒻᒪᕆᓕᖅᑐᖅ, ᑕ, ᐊᐃᓛ, ᐅᐊᑲᓪᓚᖓᑦ. ᐆ, ᖃᓄᐊᓗᒃᑭᐊᖅ ᒪᓚᐃᔭᖓᐃ. ᐄ, ᑕᐅᑐᑦᓯᐊᕈᓐᓇᒻᒪᕆᓕᖅᑕᕆᓪᓕ ᐊᐃᓴᑭ. ᐃᓛ ᐅᒪᓗᐊ, ᐃᕐᖑᑕᕋᓗ, ᐃᒃᑳᓐᓂᒃ ᐊᐃᑦᓯᖅᑲᐅᒐᓐᓄᒃ ᐊᒻᒪᓗ ᐊᕗᖓ ᓇᒧᐃᓐᓇᖅ ᐃᓄᑦᓱᓕᐊᓗᓐᓄᒃ ᑕᑯᓂᐊᒻᒪᕆᖅᑲᐅᔪᒍᓪᓕ. ᐊᒻᒪᓗ ᐃᓄᑦᓯᐅᑎᓂᒃ ᐊᐃᑦᓯᒻᒪᕆᖅᑲᐅᔪᒍᑦ. ᑕ, ᐊᒻᒪᕆᐊᓗᒃ ᒪᓚᐃᔭ. ᐃᖃᓪᓕᐊᖅᓯᒪᓂᖅᑭᑦ. ᐅᐊᑲᓪᓚᖓ. ᖃᓄᐊᓗᒃ ᒪᑯᐊᖓ. ᐄ, ᐊᐃᓛ, ᑕᐸᐃᓐᓇ. ᖃᐃ, ᐃᕐᖑᑕᕋᓗᓪᓕ, ᓂᕿᖃᖅᐱᒻᒨᖅᑲᐅᔪᒍᑦ, ᑕᒫᓂ ᓂᕿᖃᖅᐱᖃᑦᑕᒻᒪᕆᑦᑐᖅ, ᐃᓛᕐᔪᐊᖅ. ᐃᖃᓗᒻᒥᓂᓕᐊᐱᕙ ᑕᒪᓐᓂ, ᐄ, ᐊᓱ. ᐄ, ᐅᑎᕆᓛᖅᑐᖓᓕ, ᐃᓛ ᖃᐃ ᒪᕐᕉᓐᓂᒃ ᐅᓪᓘᓐᓂᒃ ᐅᑎᕆᓛᕋᒪ, ᑕᑰᑎᕆᓛᖅᑯᒍᑦ. ᐊᐃ, ᕿᓴᖁᓗᐊᓕᕋᓗᐊᖅᑕᒋᑦ, ᐊᐃᓛ, ᐅᐱᕐᖏᐊᑐᒃᑭᓐᓇᓛᕋᓐᓄᒃ, ᐊᐃᓛ ᐅᒪᑦ. ᐄ, ᑕᑰᑎᒃᑲᓐᓂᓛᕆᕗᒍᑦ. ᐃᖃᓪᓕᐊᓛᕋᑦᑕ. ᐊᐃ! ᐊᑯᓗᐃᑦ! ᐊᐃ, ᐊᐃ! Bye. ᐆ, ᖃᓄᐊᓗᒃᑭᐊᖅ ᒪᓚᐃᔭᖓᐃ. ᐃᓛᕌᐱᒃ ᓇᑯᕐᒦᕌᐱᒃ, ᐃᕐᖑᑖᐱᒃ. ᑕᒫᓂ ᑐᙵᓱᑦᑎᒍᓐᓇᕋᕕᙵ. ᐄ, ᖃᓄᐃᙱᑦᑐᖅ. ᑳᓗᐊᓕᖅᑐᖓᓕ. ᐃᖃᓗᒥᓃᓐᓇᖅ ᐆᑉᐸᓪᓕᐊᔪᖅ, ᓂᕆᒋᐊᖅᑐᖔᕐᓗ. ᕼᐃᐊᐃ, ᐊᓱᐊᐱᒃ ᐊᑏ ᓂᕆᓕᕐᓗ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.